ꓮꓽ ꓙꓵ ꓢꓴ ꓧꓪ ꓧꓪ ꓠꓬꓲ ꓠꓬꓲ ꓟ ꓓꓳꓽ ꓔꓯ RVA ꓢꓴ ꓗꓪ ꓐꓰ ꓐꓰ ꓐꓴ ꓩꓴ ꓡ ꓥꓳ꓿ ꓓꓳꓽ ꓫꓵꓽ ꓕꓲ ꓠꓬ ꓮ ꓡꓲ ꓕꓲ ꓗ ꓗꓪ ꓚ ꓫꓱꓽ ꓥ ꓟꓲ ꓟꓸ ꓑꓳ ꓓꓰ ꓔꓯ ꓙꓰ ꓠꓹ ꓟ ꓓꓳꓽ꓿ ꓓꓳꓽ ꓫꓵꓽ ꓠꓬꓲ ꓠꓬ ꓬꓰ ꓗꓳ ꓟꓸ ꓓ ꓡꓰ ꓐꓰ ꓬꓰ ꓗꓳ ꓑꓲ ꓦꓳ ꓙꓱ ꓚꓱꓹ ꓔꓯ ꓔꓽ ꓙꓽ ꓑꓮꓲ ꓘꓴ ꓗꓪ ꓟꓽ ꓚ ꓫꓱꓽ ꓐꓯˍ ꓟ ꓓꓳꓽ꓿ ꓓꓳꓽ ꓫꓵꓽ ꓢ ꓠꓬ ꓔꓲ ꓒ ꓪ ꓔꓲ ꓩ-ꓣ-ꓢꓲ ꓡꓰ ꓬꓴ-ꓗꓷ-ꓣꓷ ꓗꓪ ꓘꓰꓻ ꓗꓪ ꓚꓳ ꓙꓰ ꓓꓴ ꓚꓳˍ ꓟ ꓓꓳꓽ꓿ ꓓꓳꓽ ꓫꓵꓽ ꓡꓲ ꓠꓬ ꓧꓶꓽ ꓟꓴꓽ ꓫꓬꓻ ꓦꓲ ꓗꓪ ꓔꓬ ꓟ ꓑ ꓫꓬꓼ 26 ꓢꓯꓹ ꓔꓯ ꓠꓻ ꓫꓵꓽ ꓚ ꓖꓴ ꓓꓴ ꓢꓯꓼ ꓔꓴ ꓔꓬ ꓟ ꓓꓳꓽ꓿ ꓓꓳꓽ ꓫꓵꓽ ꓕꓲ ꓔꓯ ꓝꓸ ꓢꓷ ꓐꓰ ꓐꓴ ꓩꓴ ꓡ ꓥꓳ꓿ 4 ꓦ ꓕꓲ ꓠꓬꓲ ꓗꓪ ꓐꓰ ꓪꓴꓸ ꓓꓴ ꓢꓲ ꓚ ꓫꓱꓽˍ ꓟ ꓬꓲ ꓤ ꓦꓲ ꓗꓪ ꓔꓬ ꓕꓯ ꓘꓹ ꓞꓳ ꓪꓴꓽ ꓓꓳꓹ ꓙ ꓕꓳ ꓶˍ ꓐꓰ ꓟꓽ ꓘꓳ ꓣꓴ ꓟꓸ ꓑꓳ ꓓꓰ ꓙꓳ ꓕꓯ ꓢꓲ ꓘꓳ ꓣꓴ ꓓꓴ ꓥ ꓡꓳ꓿ ꓖꓳ ꓕꓲ ꓠꓬꓲ ꓗꓪ ꓐꓰ ꓙ ꓫꓱꓽ ꓢꓴ ꓔꓯ ꓟꓸ ꓑꓳ ꓓꓰ ꓐꓹ ꓟ ꓐꓹ ꓟ ꓔꓯ ꓓꓳꓽ ꓓꓴ ꓙꓱ ꓗꓪ ꓠ ꓠꓬꓲ ꓙꓽ ꓓ ꓟ ꓥꓳ꓿ ꓟꓸ ꓑꓳ ꓓꓰ ꓟꓽ ꓙꓳ ꓢꓴ ꓔꓯ ꓟꓳꓻ ꓓꓳ ꓗꓷ ꓗꓪ ꓐꓰ ꓥ ꓟꓲ ꓟꓽ ꓘꓳ ꓣꓴ ꓟ ꓥꓳ ꓐꓰ ꓙ ꓫꓱꓽ ꓢꓴ ꓕꓲ ꓣꓳ ꓡꓰ ꓐꓯˍ ꓡꓳ꓿ ꓗꓴꓷꓼ ꓫꓵ ꓜꓴ ꓜꓲꓼ ꓢꓲ ꓒ ꓡꓰ ꓟꓸ ꓑꓳ ꓓꓰ ꓙꓳ ꓠꓹ ꓟ ꓐꓱ ꓶ ꓑꓸ ꓘꓰ ꓢꓲ ꓟ ꓛꓬ ꓗꓪ ꓐꓰ ꓬꓲ ꓶ ꓥ ꓟꓲ ꓟꓽ ꓬꓲ ꓡꓲ ꓢꓴ ꓔꓬ ꓢꓲ ꓟ ꓑꓶ ꓓꓴ ꓢꓷꓸ ꓡꓰ ꓠꓹ ꓟ ꓐꓱ ꓶ ꓮ ꓟꓶ ꓡꓰ ꓐꓰ ꓓꓳꓽ ꓓꓴ ꓙꓲ ꓗꓷ ꓗꓪ ꓟꓸ ꓑꓳ ꓓꓰ ꓙꓳ ꓟꓽ ꓙꓳ ꓠ ꓠꓬꓲ ꓙꓽ ꓓ ꓟ ꓥꓳ ꓐꓰ ꓢꓷ ꓪ ꓡꓳ꓿ ꓓꓳꓽ ꓫꓵꓽ ꓠꓬꓲ ꓔꓯ ꓝꓸ ꓢꓷ ꓐꓰ ꓐꓴ ꓩꓴ ꓡ ꓥꓳ꓿ ꓡ ꓠꓹ ꓟ ꓔꓽ ꓙꓽ ꓑꓮꓲ ꓘꓴ ꓗꓪ ꓬꓰ ꓗꓳ ꓟꓸ ꓓ ꓡꓰ ꓦꓳ ꓙꓱ ꓙꓱ ꓮ ꓟꓸ ꓢ ꓮ ꓢꓯꓼ ꓡꓲ ꓮ ꓢꓳ ꓔꓯ 4 ꓦ 4 ꓠꓬꓲ ꓗꓪ ꓐꓰ 10 ꓠꓬꓲ ꓗꓪ ꓛꓲ ꓙ ꓫꓱꓽ ꓥ ꓟꓲ 4 ꓦ 11 ꓠꓬꓲ ꓗꓪ ꓐꓰ 16 ꓠꓬꓲ ꓗꓪ ꓛꓲ ꓠꓽ ꓡꓰ ꓢꓲ 4 ꓦ 17 ꓠꓬꓲ ꓗꓪ ꓝꓮꓲ ꓙ ꓫꓱꓽ ꓓꓴ ꓥꓳ ꓐꓰ ꓢꓷ ꓪ ꓡꓳ꓿ ꓬꓰ ꓗꓳ ꓐꓰ ꓦꓳ ꓙꓱ ꓙꓱ ꓔꓯ ꓥ ꓟꓲ ꓮ ꓟꓸ 81 ꓮ ꓢꓯꓼ 72 ꓮ ꓢꓳ ꓦꓳ ꓙꓱ ꓙꓱ ꓔꓯ 4 ꓦ 13 ꓠꓬꓲ ꓗꓪ ꓛꓲ ꓡꓰ ꓙ ꓫꓱꓽ ꓢꓲ 4 ꓦ 14 ꓠꓬꓲ ꓗꓪ ꓐꓰ 16 ꓠꓬꓲ ꓗꓪ ꓛꓲ ꓠꓽ ꓡꓰ ꓠꓹ ꓟ ꓐꓰ 4 ꓦ 17 ꓠꓬꓲ ꓗꓪ ꓐꓰ ꓝꓮꓲ ꓙ ꓫꓱꓽ ꓓꓴ ꓥꓳ ꓐꓰ ꓢꓷ ꓪ ꓡꓳ꓿ ꓓꓳꓽ ꓫꓵꓽ ꓢ ꓔꓯ ꓐꓰ ꓐꓴ ꓩꓴ ꓡ ꓥꓳ꓿ ꓟꓽ ꓡ ꓗꓴꓷꓼ ꓗꓪ ꓚꓳ ꓓꓴ ꓙꓰ ꓢꓲ ꓡ ꓡ ꓟ ꓙꓲ ꓗꓪ ꓓꓳꓽ ꓚꓲ ꓚ ꓢꓴ ꓡꓰ ꓔꓲ ꓒ ꓪ ꓔꓲ ꓔꓯ ꓬꓴ-ꓗꓷ-ꓣꓷ ꓗꓪ ꓙꓲ ꓓꓴ ꓚꓱꓹ ꓙꓳ ꓟꓽ ꓙꓳ ꓠ ꓠꓬꓲ ꓕꓯ ꓚꓳ ꓓꓴ ꓚꓱꓹ ꓟꓬꓽ ꓡꓳ ꓐꓰ 4 ꓦ 2 ꓠꓬꓲ ꓔꓯ ꓐꓰ ꓖꓶ ꓡꓳ꓿ 2 ꓦ 24 ꓠꓬꓲ ꓗꓪ ꓐꓰ ꓬꓴ-ꓗꓷ-ꓣꓷ ꓟꓰꓼ ꓐꓴ ꓡꓰ ꓐꓳ ꓐꓰ ꓢꓰꓼ ꓪꓴꓸ ꓔꓴ ꓟ ꓐꓴ ꓓꓴ ꓐꓬ ꓡꓰ ꓓꓴ ꓮꓽ ꓟꓬꓹ ꓙꓳ ꓟ ꓬꓴ-ꓗꓷ-ꓣꓷ ꓗꓴꓷꓼ ꓘꓰꓻ ꓗꓪ ꓚꓳ ꓙꓲ ꓓꓴ ꓙꓳ ꓡꓳ ꓐꓰ ꓓꓳꓽ ꓢꓷ ꓪ ꓡꓳ꓿ ꓢꓲ ꓡꓲ ꓘꓪ ꓟ ꓠꓬ ꓮꓽ ꓘꓶꓸ ꓟꓽ ꓙꓲ ꓟ ꓥꓳ ꓓꓲ ꓡꓰ ꓟ ꓥꓳ꓿ ꓡ ꓞꓳ ꓠꓲꓹ ꓟ ꓟꓰ ꓫꓵꓽ ꓥ ꓡꓳ꓿ ꓕꓱ ꓟ ꓠꓬ ꓢꓲ ꓒꓽ ꓬꓰ-ꓢꓴ ꓗꓸ ꓠꓯꓸ ꓛꓳ ꓢꓴ ꓠꓽ ꓕꓱ ꓡꓱ ꓟꓽ ꓬꓰ ꓐꓰ ꓔꓲ ꓒ ꓪ ꓔꓲ ꓡꓰ ꓐꓯˍ ꓡꓳ꓿ ꓓꓳ ꓫꓵꓽ ꓡꓲ ꓔꓯ ꓐꓰ ꓐꓶ ꓩꓴ ꓡ ꓥꓳ꓿ ꓦꓶꓽ ꓟꓴꓽ ꓫꓬꓻ ꓦꓬꓲ ꓗꓪ ꓔꓬ ꓟ ꓑ ꓫꓬꓼ 26 ꓢꓯꓹ ꓔꓯ ꓗꓳ-ꓪꓲ ꓠꓻ ꓫꓵꓽ ꓙꓽ ꓖꓶ ꓠꓹ ꓟ ꓐꓱ ꓶ ꓟꓰ ꓙꓲ ꓢꓴ ꓐꓴ ꓐꓰ 20 ꓟꓬꓱꓽ ꓣꓱꓽ ꓢꓴ ꓐꓴ ꓔꓯ ꓦꓶꓽ ꓮꓽ ꓢꓳ ꓬꓰˍ ꓡꓰ ꓝꓲ ꓩꓴ ꓔ ꓟ ꓥꓳ꓿ ꓑ ꓫꓬꓼ ꓕꓲ ꓐꓱ ꓠꓬ ꓠꓲꓽ ꓠꓲꓽ ꓙꓲ ꓢꓲ 20 ꓙꓽ ꓔꓬ ꓟ ꓥꓳ꓿ ꓫꓬꓻ ꓦꓬꓲ ꓡꓳ ꓒꓱ ꓗꓳ-ꓪꓲ ꓙꓽ ꓖꓶ ꓓꓴ ꓬꓲ ꓚ ꓠꓹ ꓟ ꓐꓱ ꓶ ꓚꓰꓸ ꓢꓴ ꓫꓵꓻ ꓚꓰꓸ ꓐꓰ ꓑꓰꓸ ꓚꓰꓸ ꓗꓪ ꓐꓰ ꓥ ꓟꓲ 20 ꓟꓬꓱꓽ ꓣꓱꓽ ꓢꓴ ꓕꓲ ꓟꓶ ꓛꓲ ꓝꓲ ꓩꓴ ꓦ ꓡꓳ ꓐꓰ ꓓꓳꓽ ꓗꓪ ꓐꓰ ꓔ ꓡꓳ꓿ ꓗꓳꓸ ꓙꓲ ꓟ ꓠꓽ ꓕꓲ ꓠꓬꓲ ꓗꓪ ꓫꓬꓻ ꓦꓬꓲ ꓗꓪ ꓠꓱ ꓫꓱ ꓫꓱ ꓟ ꓗꓪ ꓓꓳ ꓙꓲ ꓟꓽ ꓓ ꓐꓰ ꓙꓵꓽ ꓗ ꓔꓶ ꓔ ꓥ ꓟꓲ 400 ꓠꓬꓲ ꓠꓬꓲ ꓕꓯ ꓠꓻ ꓞꓳ ꓤ 8500 ꓣꓳ ꓟ ꓠꓬ ꓮꓸ ꓫꓵ ꓟꓽ ꓠꓻ ꓟꓽ ꓒꓬꓽ ꓟꓽ ꓙꓳ ꓙꓳ ꓐꓰ ꓗꓳ-ꓪꓲ ꓠꓻ ꓫꓵ ꓟꓳꓻ ꓡꓰ ꓢꓲ ꓞꓳ ꓤ 4000 ꓣꓳ ꓟ ꓠꓬ ꓠꓻ ꓟꓽ ꓒꓬꓽ ꓟꓽ ꓟꓲ ꓙꓳ ꓢꓲ ꓗꓳ-ꓪꓲ ꓟꓲ ꓙꓳˍ ꓡꓳ ꓐꓰ ꓢꓲ ꓪꓽ ꓡꓳ꓿ ꓠꓽ ꓡꓳ ꓘꓳ ꓣꓴ ꓢ ꓙꓲ ꓔꓯ ꓮꓽ ꓘꓶꓻ ꓫꓸ ꓟꓳ꓿